ᱡᱚᱦᱟᱨ ᱜᱮ ᱥᱟᱱᱟᱢ ᱦᱟᱜᱟ ᱢᱤᱥᱤ ᱠᱚ, ᱦᱚᱲ ᱥᱟᱱᱛᱟᱲᱤ ᱱᱤᱭᱩᱡᱽ ᱨᱮ ᱥᱟᱵᱮᱱ ᱠᱚᱜᱮ ᱮᱞᱟ ᱫᱟᱨᱟ᱾ ᱳᱰᱤᱥᱟ ᱨᱟᱡᱽᱡᱤ ᱠᱮᱣᱚᱱᱡᱷᱚᱨ ᱡᱤᱞᱟ ᱡᱳᱲᱟ ᱵᱞᱚᱠ ᱠᱩᱧᱪᱚᱵᱟᱞᱤ ᱦᱟᱛᱚᱢᱩᱸᱰᱟ ᱢᱟᱱᱛᱟᱱ ᱢᱟᱱᱴᱩᱨᱟᱢ ᱜᱟᱜᱽᱨᱟᱭ ᱛᱟᱹᱠᱤᱱᱟᱜ ᱱᱮᱛᱨᱩᱛᱛᱚ ᱤᱫᱤ ᱠᱟᱛᱮ ᱥᱮᱱᱚᱜ ᱟᱱ ᱥᱮᱯᱴᱮᱢᱵᱚᱨ 27 ᱛᱟᱹᱨᱤᱠᱷ ᱢᱩᱥᱤᱝ ᱮᱱ ᱦᱟᱛᱩ ᱨᱮ ᱵᱚᱥᱟᱣ ᱟᱠᱟᱱ OMC ᱠᱷᱟᱫᱟᱱ ᱨᱮᱭᱟᱜ ᱴᱟᱭᱢᱤᱝ ᱚᱯᱷᱤᱥ ᱠᱚ ᱜᱷᱮᱨᱟᱣ ᱞᱮᱫᱟ᱾ ᱠᱷᱚᱵᱚᱨ ᱫᱚ ᱱᱮᱞᱮᱠᱟ, ᱟᱯᱮ ᱪᱟᱸᱫᱚ ᱟᱭᱟᱨ ᱛᱮ ᱢᱮᱱᱮ ᱨᱮᱫᱚ ᱱᱮᱱ ᱠᱳᱢᱯᱟᱱᱤ ᱠᱟ ᱵᱚᱥᱟᱣ ᱞᱮᱱ ᱟᱭᱟᱨ ᱛᱮ ᱱᱮᱱ ᱠᱳᱢᱯᱟᱱᱤ ᱨᱮᱱ ᱚᱫᱷᱤᱠᱟᱨᱤ ᱠᱚ, ᱱᱮᱱ OMC company ᱫᱚ ᱳᱰᱤᱥᱟ ᱥᱚᱨᱠᱟᱨᱟᱜ ᱢᱤᱫ ᱥᱚᱝᱥᱛᱷᱟ ᱛᱟᱱᱟ᱾ ᱛᱚ ᱱᱮᱱ ᱨᱮᱱ ᱥᱚᱨᱠᱟᱨᱤ ᱚᱫᱷᱤᱠᱟᱨᱤ ᱠᱚ ᱠᱟᱡᱤ ᱠᱚ ᱮᱢ ᱞᱮᱫᱟ ᱡᱟᱯᱟᱜ ᱡᱟᱯᱟᱜ ᱦᱟᱛᱩ ᱨᱮᱱ ᱠᱚ ᱱᱟᱞᱟ ᱠᱚ ᱮᱢᱟ ᱠᱚᱣᱟ ᱢᱮᱱᱛᱮ᱾ ᱢᱮᱱᱫᱚ ᱠᱳᱢᱯᱟᱱᱤ ᱠᱷᱳᱞᱟᱣᱮᱱ ᱯᱚᱨᱮᱭᱚ ᱱᱮᱱ ᱡᱟᱯᱟᱜ ᱡᱟᱯᱟᱜ ᱦᱟᱛᱩ ᱨᱮᱱ ᱠᱚ ᱯᱟᱭᱤᱴ ᱠᱟᱠᱚ ᱮᱢᱟᱜ ᱠᱚᱣᱟ᱾ ᱪᱤᱢᱤᱭᱮᱝ ᱜᱮ ᱢᱚᱬᱮ ᱛᱩᱨᱩᱭ ᱦᱚᱲ ᱠᱚ ᱯᱟᱭᱤᱴ ᱠᱚ ᱮᱢᱟᱜ ᱠᱚ ᱛᱮᱠᱚ ᱵᱚᱱᱫ ᱠᱟᱫᱟ᱾ ᱵᱟᱫ ᱵᱟᱹᱠᱤ ᱫᱚ ᱮᱴᱟᱜ ᱯᱟᱭ ᱛᱮ ᱦᱤᱡᱩᱜ ᱛᱮᱱ ᱦᱚᱲ ᱠᱚ ᱱᱟᱞᱟ ᱛᱟᱱᱟ᱾ ᱠᱟᱡᱮ ᱨᱮᱫᱚ ᱱᱮᱱ ᱦᱟᱛᱩ ᱨᱮᱱ ᱦᱚᱲ ᱠᱚ ᱟᱠᱚ ᱦᱟᱛᱩ ᱨᱮᱭᱟᱜ ᱫᱷᱚᱱ ᱥᱚᱢᱯᱚᱛᱤ ᱮᱴᱟᱜ ᱫᱤᱥᱚᱢ ᱛᱮ ᱥᱮᱱᱚᱜᱼᱟ, ᱢᱮᱱᱫᱚ ᱦᱟᱛᱩ ᱨᱮᱱ ᱦᱚᱲ ᱠᱚ ᱨᱮᱸᱜᱮᱡ ᱨᱮ ᱢᱮᱱᱟᱜ ᱠᱚᱣᱟ᱾ ᱛᱚ ᱦᱟᱜᱟ ᱠᱚᱢᱟᱨ ᱱᱮᱱ ᱦᱟᱛᱩ ᱨᱮᱱ ᱦᱚᱲ ᱠᱚ ᱛᱟᱭ ᱛᱮ ᱟᱠᱚᱣᱟᱜ ᱫᱩᱠ ᱵᱚ ᱟᱭᱩᱢ᱾ ᱤᱧᱟᱹᱜ ᱧᱩᱛᱩᱢ ᱢᱚᱱᱴᱩᱨᱟᱢ ᱜᱟᱝᱨᱮ᱾ ᱟᱹᱧ ᱪᱷᱚᱲᱚᱠ ᱢᱟᱨᱟᱱ ᱦᱟᱛᱩ ᱢᱩᱸᱰᱟᱹ᱾ ᱟᱪᱪᱷᱟ, ᱛᱤᱥᱤᱧ ᱢᱟᱭᱤᱱᱥ, OMC mines ᱪᱤᱱᱟᱜ ᱞᱟᱹᱜᱤᱫ ᱯᱮ ᱥᱮᱱ ᱞᱮᱱᱟ ᱦᱟᱛᱩ ᱥᱟᱭ ᱨᱮᱱ ᱠᱚ? ᱢᱟᱭᱤᱱᱥ ᱟᱨ ᱪᱟᱹᱞᱩ ᱛᱮᱜᱮ ᱢᱮᱱᱡᱚᱨ ᱞᱮ ᱡᱟᱜᱟᱨ ᱞᱮᱱᱟ ᱟᱞᱮ᱾ ᱢᱟᱭᱤᱱᱥ ᱪᱟᱹᱞᱩᱭᱮᱱ ᱯᱟᱨᱴᱤ ᱠᱚ ᱮᱢᱟᱞᱮᱢ ᱢᱮᱱᱛᱮ᱾ ᱦᱮᱸ᱾ ᱛᱚ ᱟᱡ ᱠᱟᱡᱤ ᱞᱮ ᱴᱨᱟᱱᱥᱯᱳᱨᱴᱤᱝ ᱪᱟᱹᱞᱩᱭᱮᱱ ᱵᱟᱫ ᱨᱮ ᱟᱯᱮ ᱯᱟᱨᱴᱤᱧ ᱮᱢᱟ ᱯᱮ ᱢᱮᱱᱛᱮ ᱠᱟᱡᱤ ᱞᱮ ᱛᱟᱦᱮᱸ ᱠᱟᱱᱟ᱾ ᱦᱮᱸ᱾ ᱮᱱᱛᱮ ᱞᱮ ᱥᱮᱱ ᱞᱮᱱᱟ ᱟᱞᱮ ᱛᱤᱥᱤᱧ ᱱᱮ ᱡᱟᱜᱟᱨ ᱛᱮ᱾ ᱟᱪᱪᱷᱟ, ᱱᱮᱱᱟᱞᱚᱜ ᱪᱤᱢᱤᱱ ᱫᱟᱣ ᱯᱮ ᱥᱮᱱ ᱮᱱ ᱜᱮᱭᱟ? ᱱᱮᱱᱟᱞᱚᱜ ᱟᱞᱮ ᱟᱯᱮ ᱫᱟᱣ ᱞᱮ ᱥᱮᱱ ᱥᱮᱠᱟᱭᱮᱱ ᱜᱮᱭᱟ᱾ ᱢᱟᱭᱤᱱᱥ ᱪᱟᱹᱞᱩ ᱠᱮᱫ ᱛᱮ ᱪᱤᱢᱤᱱ ᱫᱤᱱ ᱦᱚᱵᱟᱭᱮᱱ ᱜᱮᱭᱟ? ᱢᱟᱭᱤᱱᱥ ᱪᱟᱹᱞᱩᱭᱮᱱ 3 ᱢᱟᱥ ᱞᱮᱠᱟ ᱦᱚᱵᱟᱭᱮᱱ ᱜᱮᱭᱟ᱾ ᱟᱪᱪᱷᱟ, ᱜᱨᱟᱢ ᱥᱚᱵᱷᱟ ᱨᱮ ᱪᱤᱱᱟᱜ ᱠᱚ ᱠᱟᱡᱤ ᱞᱮᱫᱟ? ᱜᱨᱟᱢ ᱥᱚᱵᱷᱟ ᱨᱮᱠᱚ ᱢᱮᱱᱮᱫᱼᱟ, ᱱᱮᱛᱟᱨ ᱨᱮᱱ ᱞᱳᱠᱟᱞ ᱦᱚᱲ ᱠᱚ ᱡᱮᱛᱮᱱᱟᱜ ᱢᱮᱱᱟᱜ ᱠᱚᱣᱟ, ᱩᱱᱠᱩ ᱥᱚᱵ ᱯᱟᱨᱴᱤ ᱟᱭᱟᱨ ᱛᱮᱯᱮ ᱱᱟᱢᱮᱭᱟ ᱢᱮᱱᱛᱮ ᱠᱚ ᱠᱟᱡᱤ ᱞᱮᱫᱟ᱾ ᱠᱤᱱᱛᱩ ᱱᱚᱣᱟ ᱫᱚ ᱯᱟᱨᱴᱤ ᱠᱟᱠᱚ ᱮᱢᱟ ᱯᱮ ᱠᱟᱱᱟ? ᱱᱚᱣᱟ ᱫᱚ ᱯᱟᱨᱴᱤ ᱠᱟᱠᱚ ᱮᱢᱟ ᱞᱮ ᱠᱟᱱᱟ᱾ ᱟᱪᱪᱷᱟ, ᱯᱟᱨᱴᱤ ᱡᱩᱫᱤ ᱠᱟᱠᱚ ᱮᱢᱟ ᱯᱮ ᱨᱮ ᱪᱤᱱᱟᱜ ᱯᱮ ᱪᱤᱠᱟᱹ ᱠᱮᱣᱟ? ᱯᱟᱨᱴᱤ ᱠᱟᱠᱚ ᱮᱢᱟ ᱞᱮᱫᱟ, ᱟᱞᱮ ᱢᱮᱱᱛᱮ ᱜᱮᱴ ᱯᱩᱨᱟᱹ ᱞᱮ ᱵᱚᱱᱫ ᱫᱟ, ᱢᱟᱭᱤᱱᱥ ᱞᱮ ᱥᱴᱨᱟᱭᱤᱠ ᱢᱮᱱᱛᱮ ᱱᱟᱞᱮ᱾ ᱟᱪᱪᱷᱟ, ᱢᱟᱭᱤᱱᱥ ᱥᱮᱫ ᱛᱮ ᱟᱯᱮ ᱚᱲᱟᱜ ᱪᱤᱢᱤᱱ ᱥᱟᱺᱜᱤᱧ ᱢᱮᱱᱟᱜᱼᱟ? ᱢᱟᱭᱤᱱᱥ ᱥᱟᱢᱱᱟ ᱨᱮᱜᱮ ᱢᱮᱱᱟᱜ ᱞᱮ᱾ ᱱᱮᱞᱮᱠᱟᱱ ᱠᱟᱡᱤ ᱠᱚ ᱟᱭᱩᱢ ᱠᱮ ᱨᱮ ᱮᱥᱩ ᱫᱩᱠᱩ ᱜᱮ ᱪᱤᱨᱜᱟᱹᱞᱚᱜᱼᱟ᱾ ᱱᱮᱱ ᱫᱩᱠᱩ ᱫᱚ ᱠᱮᱵᱚᱞ ᱱᱮᱱ ᱦᱟᱛᱳ ᱨᱮᱱ ᱦᱚᱲ ᱠᱚ ᱥᱩᱢᱩᱝ ᱫᱚ ᱵᱟᱝᱟ, ᱥᱟᱵᱮᱱ ᱡᱟᱭᱜᱟ ᱨᱮᱜᱮ ᱟᱵᱚ ᱦᱚᱲ ᱠᱚᱣᱟᱜ ᱡᱟᱭᱜᱟ ᱪᱮ ᱟᱹᱫᱤᱵᱟᱹᱥᱤ ᱠᱚᱣᱟᱜ ᱡᱟᱭᱜᱟ ᱨᱮ ᱱᱮᱞᱠᱟ ᱜᱮ ᱡᱟᱭᱜᱟ ᱨᱮᱱ ᱢᱟᱹᱞᱤᱠ ᱠᱚ ᱱᱮᱠᱟ ᱫᱩᱠ ᱨᱮᱜᱮ ᱠᱚ ᱢᱮᱱᱟᱜ ᱠᱚᱣᱟ᱾ ᱡᱟᱦᱟᱱ ᱠᱳᱢᱯᱟᱱᱤ ᱪᱮ ᱠᱷᱟᱫᱟᱱ ᱠᱷᱚᱞᱟᱣ ᱨᱮᱦᱚᱸ ᱟᱵᱚ ᱦᱚᱲ ᱠᱚᱣᱟᱜ ᱠᱟᱡᱤ ᱫᱚ ᱠᱟ ᱛᱟᱦᱮᱱ ᱛᱟᱦᱮᱱᱟ᱾ ᱛᱚ ᱱᱮᱞᱠᱟᱱ ᱜᱷᱚᱴᱚᱱᱟ ᱠᱚ ᱪᱤᱞᱠᱟᱹ ᱛᱮ ᱦᱚᱵᱟᱱ ᱛᱟᱦᱮᱱᱟ? ᱱᱮᱞᱟᱛᱟᱱ ᱨᱮᱫᱚ ᱟᱵᱚ ᱛᱮᱫ ᱨᱮ ᱢᱤᱢᱤᱫ ᱵᱟᱹᱱᱩᱜᱼᱟ᱾ ᱡᱩᱫᱤ ᱢᱤᱢᱤᱫ ᱢᱮᱱᱟᱜᱼᱟ, ᱮᱱᱫᱚ ᱵᱩᱫᱽᱫᱷᱤ ᱜᱮᱭᱟᱱ ᱦᱚᱸ ᱵᱟᱹᱱᱩᱜᱼᱟ, ᱪᱤᱞᱠᱟᱹ ᱵᱚ ᱞᱟᱲᱟᱭᱟ? ᱚᱱᱟ ᱨᱮᱭᱟᱜ ᱟᱜᱟ ᱠᱚ ᱥᱟᱦᱤᱫ ᱵᱤᱨ ᱵᱤᱨᱥᱟ ᱢᱩᱱᱰᱟ, ᱢᱤᱢᱤᱫ ᱵᱚ ᱛᱟᱦᱮᱱᱟ, ᱪᱤ ᱵᱷᱚᱜᱚᱵᱟᱱ ᱵᱤᱨᱥᱟ ᱢᱩᱱᱰᱟ ᱢᱮᱱᱛᱮ ᱟᱵᱚ ᱪᱤᱨᱜᱟᱹᱞ ᱛᱮᱫ ᱠᱤᱱᱟ᱾ ᱟᱹᱠᱤᱱᱟᱜ ᱠᱟᱡᱤ ᱦᱤᱥᱟᱹᱵ ᱛᱮ ᱟᱵᱚᱣᱟᱜ ᱫᱤᱥᱚᱢ ᱨᱮ ᱟᱵᱚᱣᱟᱜ ᱨᱟᱡᱽ᱾ ᱱᱮᱱ ᱨᱮᱭᱟᱜ ᱚᱨᱛᱷᱚ ᱫᱚ ᱟᱵᱚᱣᱟᱜ ᱚᱛ ᱦᱟᱥᱟ ᱨᱮ ᱟᱵᱚ ᱜᱮ ᱨᱟᱡᱟ᱾ ᱟᱹᱞᱤᱧ ᱯᱟᱱᱰᱩ ᱪᱟᱢᱯᱤᱭᱟ, ᱟᱸᱰᱚ ᱟᱹᱞᱤᱧ ᱱᱮᱱ ᱪᱚᱲᱚᱠᱢᱟᱨᱟ ᱟᱛᱳ ᱨᱮᱱ ᱵᱟᱥᱤᱱᱫᱟ᱾ ᱟᱪᱪᱷᱟ, ᱛᱤᱥᱤᱧ ᱡᱮ ᱳᱮᱢᱥᱤ ᱢᱟᱭᱤᱱᱥ ᱯᱮ ᱥᱮᱱ ᱞᱮᱱᱟ, ᱦᱟᱛᱳ ᱥᱟᱹᱭ ᱨᱮᱱ ᱠᱚ ᱪᱤᱱᱟᱜ ᱞᱟᱹᱜᱤᱫ ᱯᱮ ᱥᱮᱱ ᱞᱮᱱᱟ? ᱟᱞᱮ ᱯᱟᱭᱴᱤ ᱟᱥᱮ ᱞᱮ ᱥᱮᱱ ᱞᱮᱱᱟ, ᱪᱮᱫᱟᱜ ᱪᱤ ᱢᱟᱱᱮ ᱜᱨᱟᱢ ᱥᱚᱵᱷᱟ ᱨᱮᱦᱚᱸ ᱠᱚ ᱠᱟᱡᱤ ᱞᱮᱫᱟ, ᱜᱨᱟᱢ ᱥᱚᱵᱷᱟ ᱦᱚᱵᱟ ᱞᱮᱱ ᱨᱮ ᱪᱤ ᱯᱟᱭᱴᱤ ᱱᱮᱱ ᱳᱮᱢᱥᱤ ᱠᱷᱚᱞᱟᱭᱮᱱ ᱨᱮ ᱟᱯᱮ ᱡᱟᱯᱟᱜ ᱡᱟᱯᱟᱜ ᱨᱮᱱ ᱠᱚ, ᱱᱮᱱ ᱡᱟᱯᱟᱜ ᱵᱷᱤᱛᱤᱨ ᱨᱮᱱ, ᱦᱟᱛᱳ ᱡᱟᱯᱟᱜ ᱡᱟᱯᱟᱜ ᱨᱮᱱ ᱠᱚ ᱯᱟᱭᱴᱤ ᱞᱮ ᱮᱢᱟ ᱯᱮᱭᱟ ᱢᱮᱱᱛᱮ ᱠᱚ ᱠᱟᱡᱤ ᱞᱮᱫᱟ᱾ ᱮᱱᱟ ᱢᱮᱱ ᱟᱞᱮ ᱢᱟᱱᱮ ᱞᱮ ᱨᱟᱡᱤ ᱞᱮᱱᱛᱮ ᱜᱨᱟᱢ ᱥᱚᱵᱷᱟ ᱦᱚᱵᱟ ᱞᱮᱱᱛᱮ ᱜᱨᱟᱢ ᱥᱚᱵᱷᱟ ᱨᱮᱠᱚ ᱯᱟᱥ ᱠᱮᱫᱟ, ᱮᱱᱛᱮ ᱱᱮᱱ ᱢᱟᱭᱤᱱᱥ ᱪᱟᱹᱞᱩᱭᱮᱱ ᱜᱮᱭᱟ᱾ ᱢᱟᱭᱤᱱᱥ ᱪᱟᱹᱞᱩᱭᱮᱱ ᱛᱮ ᱟᱯᱮ ᱩᱯᱩᱱ ᱫᱚ ᱦᱚᱵᱟᱭᱮᱱ ᱜᱮᱭᱟᱞᱮ, ᱟᱭᱟᱨ ᱛᱮ ᱟᱞᱮ ᱟᱯᱮ ᱫᱩᱣᱟᱹᱨ ᱞᱮᱠᱟᱞᱮ ᱥᱮᱱᱮᱱ ᱛᱮ ᱢᱟᱭᱤᱱᱥ ᱢᱮᱱᱡᱚᱨ ᱠᱚ ᱞᱮ ᱡᱟᱜᱟᱨ ᱮᱱᱟ, ᱟᱠᱚ ᱠᱚ ᱢᱮᱱ ᱠᱮᱫᱟ ᱢᱟᱭᱤᱱᱥ ᱪᱟᱹᱞᱩ ᱠᱮ, ᱮᱱᱮᱛᱮ ᱤᱱᱛᱮᱝ ᱪᱮᱯᱮᱫ ᱠᱚ ᱫᱚᱨᱠᱟᱨᱚᱜ, ᱤᱱᱛᱮᱝ ᱞᱮ ᱵᱷᱚᱨᱛᱤ ᱯᱮᱭᱟ ᱢᱮᱱᱛᱮ ᱠᱚ ᱠᱟᱡᱤ ᱠᱮᱫᱟ᱾ ᱪᱮᱱᱟᱯ ᱫᱚ ᱚᱱᱮ ᱦᱚᱵᱟᱭᱮᱱ ᱜᱮᱭᱟ, 2-2.5 ᱢᱟᱹᱦᱱᱟᱹ ᱦᱚᱵᱟᱭᱮᱱ ᱜᱮᱭᱟ, ᱢᱟᱭᱤᱱᱥ ᱪᱟᱹᱞᱩᱭᱮᱱ ᱜᱮᱭᱟ, ᱠᱤᱱᱛᱩ ᱱᱟ ᱡᱮᱜᱮ ᱯᱟᱭᱴᱤ ᱠᱟᱠᱚ ᱮᱢ ᱠᱟᱫᱟ᱾ ᱮᱱᱟ ᱢᱮᱱ ᱛᱤᱥᱤᱝ ᱚᱰᱚ ᱢᱤᱥᱮ ᱥᱮᱱᱮᱱ ᱛᱮ ᱢᱮᱱᱡᱚᱨ ᱞᱮ ᱡᱟᱜᱟᱨᱟ ᱢᱮᱱᱛᱮ, ᱠᱤᱱᱛᱩ ᱢᱮᱱᱡᱚᱨ ᱫᱚ ᱠᱟ ᱛᱟᱭ ᱠᱤᱱᱟ, ᱡᱮ ᱢᱟᱭᱤᱱᱥ ᱢᱮᱱᱮᱡᱟᱨ ᱠᱟ ᱛᱟᱭ ᱠᱤᱱᱟ, ᱟᱫᱚ ᱰᱮᱯᱩᱴᱤ ᱢᱮᱱᱮᱡᱟᱨ ᱪᱮ ᱚᱠᱚᱭ ᱢᱮᱱᱟᱜ ᱛᱟᱭ ᱠᱤᱱᱟ, ᱤᱱᱤ ᱚᱞᱚ ᱡᱚᱠᱷᱚᱱ ᱡᱟᱜᱟᱨ ᱨᱮᱭᱟᱜ ᱪᱮᱫ ᱠᱚ ᱢᱮᱱᱟ ᱠᱚ, ᱢᱮᱱᱛᱮ ᱫᱚ ᱵᱟᱝ ᱪᱟᱱᱟ ᱚᱠᱚᱱ ᱢᱩᱥᱤᱢ ᱠᱚ ᱡᱟᱜᱟᱨᱟ ᱢᱮᱱᱟ ᱠᱚ᱾ ᱟᱫᱚ ᱟᱞᱮ 15 ᱫᱤᱱ ᱞᱮ ᱴᱟᱭᱤᱢ ᱞᱮ ᱮᱢᱟ ᱠᱟᱫ ᱠᱚᱣᱟ, ᱛᱚ 15 ᱫᱤᱱ ᱵᱷᱤᱛᱨᱤ ᱟᱞᱮ ᱟᱞᱚ ᱠᱚ ᱡᱟᱜᱟᱨ ᱫᱚ ᱴᱷᱤᱠ ᱜᱮᱭᱟ, ᱢᱟᱱᱛᱮ ᱟᱜᱟᱢᱤ ᱫᱤᱱ ᱨᱮ ᱟᱞᱮ ᱜᱮᱴ ᱞᱮ ᱵᱚᱱᱫᱚᱭᱟ᱾ ᱢᱟᱭᱤᱱᱥ ᱯᱮ ᱵᱚᱱᱫᱚᱭᱟ? ᱢᱟᱭᱤᱱᱥ ᱞᱮ ᱵᱚᱱᱫᱚᱭᱟ᱾ ᱢᱟᱭᱤᱱᱥ ᱥᱮᱫ ᱛᱮ ᱪᱤᱢᱤᱱ ᱥᱟᱱᱤᱧ ᱟᱯᱮ ᱚᱲᱟᱜ ᱠᱚ? ᱟᱞᱮ ᱯᱩᱨᱟᱹ ᱥᱟᱱᱤᱧ ᱫᱚ ᱠᱟ ᱥᱟᱱᱤᱧ, ᱱᱮᱛᱟᱨ 200 ᱠᱤᱞᱳᱢᱤᱴᱟᱨ ᱯᱟᱠᱟ ᱯᱟᱠᱤ ᱦᱚᱵᱟᱜᱼᱟ᱾ ᱤᱱᱠᱟ ᱠᱟᱡᱤ ᱠᱮᱨ ᱫᱚ ᱟᱵᱚ ᱦᱚᱲ ᱫᱚ ᱠᱟᱡᱤ ᱠᱮᱨ ᱫᱚ ᱜᱟᱥᱤ ᱛᱮᱨ ᱟᱭᱩᱢᱚᱜ ᱞᱮᱠᱟ ᱤᱢᱤᱱ ᱡᱟᱯᱟᱜ᱾ ᱟᱪᱪᱷᱟ, ᱱᱮᱱ ᱡᱟᱯᱟᱜ ᱡᱟᱯᱟᱜ ᱨᱮᱱ ᱠᱚ ᱪᱤᱢᱤᱱ ᱱᱤᱡᱩᱠᱛᱤ ᱠᱚ ᱮᱢᱟᱫ ᱠᱚᱣᱟ? ᱤᱱᱠᱟ ᱛᱮ ᱱᱟᱦᱟᱜ ᱫᱚ ᱟᱞᱮ ᱱᱮᱛᱟᱨ ᱫᱚ ᱟᱞᱮ ᱡᱟᱯᱟᱜ ᱛᱮᱫᱚ ᱱᱮᱱ ᱦᱟᱛᱩ ᱡᱚ ᱯᱷᱨᱚᱱᱴ ᱨᱮ ᱢᱮᱱᱟᱜᱼᱟ, ᱡᱚ ᱢᱟᱭᱤᱱᱥ ᱯᱷᱨᱚᱱᱴ ᱨᱮ ᱡᱚ ᱚᱠᱚᱱ ᱦᱟᱛᱩ ᱢᱮᱱᱟᱜᱼᱟ, ᱤᱱᱟᱹ ᱛᱮ ᱱᱟᱦᱟᱜ ᱡᱮᱠᱤᱱ ᱢᱮᱱᱰᱚᱭ ᱵᱟᱹᱱᱩᱜ ᱜᱮᱭᱟ᱾ ᱚᱸᱰᱮ ᱡᱚᱠᱷᱚᱱ ᱛᱮ ᱥᱟᱺᱜᱤᱧ ᱧᱚᱜ ᱡᱚ ᱩᱧᱪᱤ ᱵᱟᱹᱞᱤ ᱠᱚ ᱢᱮᱱ ᱛᱟᱦᱮᱱᱟ, ᱤᱱ ᱯᱟᱭ ᱛᱮ 5-6 ᱡᱚᱱ ᱠᱚ ᱩᱱᱤ ᱥᱚᱨᱯᱚᱧᱪ ᱯᱚᱭᱥᱟ ᱡᱚᱢ ᱠᱟᱛᱮ ᱪᱤᱞᱠᱮ ᱤᱫᱩ ᱪᱤᱞᱠᱮ ᱠᱚ ᱯᱳᱥᱴᱤᱝ ᱠᱮᱫ ᱠᱚᱣᱟ, ᱤᱱᱟᱹ ᱛᱚ ᱠᱟᱞᱮ ᱟᱫᱟᱱᱟ ᱟᱠᱚ ᱢᱮᱱ ᱛᱟᱦᱮᱱᱟ ᱠᱚ, ᱟᱯᱮ ᱯᱚᱧᱪᱟᱭᱮᱛ ᱛᱮ ᱥᱟᱛ ᱡᱚᱱ ᱪᱮ ᱪᱷᱚ ᱡᱚᱱ ᱠᱚ ᱵᱷᱚᱨᱛᱤ ᱠᱟᱱᱟ ᱢᱮᱱᱛᱮ ᱠᱚ ᱢᱮᱛᱟ ᱞᱮ ᱛᱟᱦᱮᱱᱟ᱾